ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓻ ꓡꓲ ꓠꓬꓲ ꓗꓪ ꓣꓳ ꓐꓴ ꓑꓸ ꓙꓽ ꓪˍ ꓟ ꓠꓬ ꓢꓲꓽ ꓫꓬ ꓕꓳ ꓶ ꓔꓱꓹ ꓕ ꓟ ꓦ ꓢꓰꓼ ꓟꓶˍ ꓟ ꓢꓲꓽ ꓫꓬ ꓕꓳ ꓶ ꓞꓲ ꓚꓱꓹ ꓠꓲꓹ ꓚꓱꓹ ꓒꓶꓻˍ ꓟ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴꓻ ꓕꓲ ꓗꓪ ꓠꓬ ꓠꓬꓲ ꓠꓬꓲ ꓟ ꓢꓲꓽ ꓫꓬ ꓕꓳ ꓶ ꓞꓲ ꓔꓲ ꓢꓲ ꓢꓲ ꓡꓬ ꓗꓴ ꓢꓲ ꓟꓲ ꓡꓰ ꓔꓱꓹ ꓕ ꓟ ꓗꓷ ꓩꓴ ꓡ ꓥꓳ꓿ ꓠꓬꓲ ꓠꓬꓲ ꓟ ꓢꓲꓽ ꓫꓬ ꓕꓳ ꓶ ꓞꓲ ꓠꓬ ꓬꓳ-ꓦ ꓕꓳ ꓶ 6 ꓕꓱ 44 ꓝꓲ ꓗꓪ ꓐꓰ 51 ꓝꓲ ꓗꓪ ꓞꓲ ꓥ ꓡꓳ꓿ ꓬꓰ-ꓢꓴ ꓡꓰ ꓬꓲ ꓪꓽ ꓔꓯ ꓥꓪ ꓔꓯ ꓝꓲ ꓩꓴ ꓡ ꓢꓴ ꓐꓹ ꓐ ꓡꓰ ꓟꓽ ꓙꓱꓹ ꓧꓳꓽ ꓡ ꓠꓬ ꓮꓽ ꓟꓬꓲ ꓟꓲ ꓥꓪ ꓔꓯ ꓡ ꓟꓽ ꓐ ꓡ꓿ ꓥꓪ ꓔꓯ ꓡ ꓢꓴ ꓔꓯ ꓠꓬ ꓡꓳꓹ ꓬꓰˍ ꓟ ꓦꓬꓼ ꓠꓬꓲ ꓗꓪ ꓥꓪ ꓡꓰ ꓢꓯꓼ ꓬꓲꓼ ꓡ ꓝꓲˍ ꓥꓳ꓿ ꓟꓷꓽ ꓠꓷꓹ ꓝꓸ ꓢꓴ ꓕꓳ ꓶ ꓗꓪ ꓬꓲ ꓪꓽ ꓮꓽ ꓙꓵ ꓔꓯ ꓠꓬ ꓪꓴ-ꓢ ꓡꓰ ꓟꓸ ꓖꓶˍ ꓥꓳ ꓐꓰ ꓐꓳ ꓔ ꓡꓳ꓿ ꓐꓹ ꓐ ꓔꓯ ꓑ ꓙꓽ ꓢꓲ ꓢꓳ ꓟꓶ ꓢꓴ ꓥ ꓕ ꓑꓳꓸ ꓠꓬ ꓥꓪ ꓔꓯ ꓡ ꓥꓳ꓿ ꓪꓴ-ꓢ ꓔꓯ ꓐꓰ ꓡ ꓢꓴ ꓖꓳ ꓕꓲ ꓣꓳ ꓟꓽ ꓥ ꓠꓬ ꓬꓲ ꓔꓯ ꓟꓳꓻ ꓠꓬꓲ ꓢꓴ ꓟꓽ ꓙꓳ꓿ ꓥꓪ ꓠꓽ ꓐꓹ ꓐ ꓔꓯ ꓟꓳꓻ ꓠꓬꓲꓳ꓿ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓙꓲ-ꓢꓴ ꓠꓬ ꓕꓲ ꓞꓲꓼ ꓕꓲ ꓑ ꓢꓯꓼ ꓟꓬ ꓙꓳˍ ꓡꓳ꓿ ꓥꓪ ꓠꓽ ꓢꓯꓼ ꓟꓬ ꓑ ꓑ ꓥ ꓡꓳ꓿ ꓠꓴ ꓪꓽ ꓒꓵꓽ ꓒ ꓐꓴ ꓠꓬ 40 ꓟꓵꓽ ꓛꓱ ꓗꓪ ꓟꓽ ꓠ ꓑ ꓑ ꓙꓽ ꓢꓲ ꓫꓵꓻꓳ꓿ ꓟꓴꓽ ꓗꓪ ꓗꓪ ꓐꓰ ꓬꓯꓼ ꓡ ꓟ ꓑ ꓑ ꓕꓱ ꓟ ꓙꓽ ꓢꓴ ꓠꓬ ꓟꓽ ꓫꓵ ꓡ꓿ ꓥꓪ ꓠꓽ ꓟꓴꓽ ꓗꓪ ꓗꓪ ꓐꓰ ꓬꓯꓼ ꓡ ꓟ ꓑ ꓑ ꓬꓲ ꓢꓯꓸ ꓥ ꓡꓳ꓿ ꓑ ꓑ ꓕꓱ ꓟ ꓙꓽ ꓢꓴ ꓠꓬ ꓕꓲ ꓞꓲꓼ ꓕꓲ ꓑ ꓢꓯꓸ ꓔꓬ ꓥꓳ꓿ ꓝꓮꓲ ꓟꓲ ꓠꓯ ꓡ ꓞꓳ ꓢꓯꓼ ꓟꓬ ꓟꓶ ꓠꓹ ꓟ ꓥꓪ ꓡꓰ ꓖꓶ ꓠꓹ ꓟ ꓑ ꓑ ꓠꓬ ꓥꓪ ꓧꓪꓽ ꓥꓳ ꓐꓯ ꓡꓳ꓿ ꓠꓲꓹ ꓠꓵˍ ꓟ ꓬꓲꓼ ꓤ ꓠꓬꓲ ꓤ ꓐꓴ ꓣꓳ ꓢꓷꓸ ꓠꓬ ꓣꓳ ꓡꓰ ꓢꓲ ꓔ ꓟ ꓚꓱꓹ ꓡꓰ ꓫꓬꓹ ꓔꓶ ꓔ ꓟ ꓥ ꓡꓳ꓿ ꓣꓳ ꓢꓲ ꓔ ꓟ ꓡꓰ ꓣꓳ ꓒꓬꓱꓼ ꓡ ꓡꓳ꓿ ꓣꓳ ꓞꓳ ꓫꓱꓽ ꓗꓷ ꓟ ꓣꓳ ꓘꓴ ꓗꓴꓸ ꓗꓷ ꓟ ꓠꓬ ꓟꓲ ꓕꓯ ꓢꓲ ꓟ ꓦꓬꓼ ꓠꓬꓲ ꓗꓪ ꓣꓳ ꓮꓽ ꓟ ꓒꓬꓱꓼ ꓡ ꓡ ꓣꓳ ꓮꓸ ꓫꓵ ꓒꓬꓱꓼ ꓡ ꓡ ꓐꓯ ꓟ ꓔꓯ ꓖꓳ ꓟꓳ ꓖꓶ ꓔꓬ ꓟ ꓥ ꓡꓳ꓿ ꓣꓳ ꓠꓬ ꓕꓲ ꓠꓬꓲ ꓕꓲ ꓠꓬꓲ ꓣꓳ ꓠꓲꓹ ꓫꓵˍ ꓟ ꓣꓳ ꓠꓲꓹ ꓡꓶꓽ ꓙꓳˍ ꓟ ꓚꓱꓹ ꓔꓯ ꓢꓲ ꓠꓹ ꓟ ꓢꓯꓼ ꓕꓵꓼ ꓠ ꓗꓹ ꓡꓳ꓿ ꓣꓳ ꓬꓲꓻ ꓠꓬꓲˍ ꓟ ꓞꓳ ꓫꓱꓽ ꓠꓬꓲˍ ꓟ ꓗꓪ ꓟꓬꓽ ꓠꓬꓲ ꓣꓳ ꓚꓵˍ ꓟ ꓠꓬ ꓪꓴ-ꓢ ꓔꓯ ꓠ ꓠꓹ ꓟ ꓐꓰ ꓢꓲ ꓒꓽ ꓔꓬ ꓗꓪ ꓐꓰ ꓣꓳ ꓢꓳꓽ ꓣꓳ ꓠꓹ ꓟ ꓥ ꓡꓳ꓿ ꓐꓹ ꓐ ꓡꓰ ꓣꓳ ꓔꓯ ꓟꓽ ꓚꓬꓴ ꓧꓳꓽ ꓗꓷ ꓕ ꓑꓳ ꓮꓽ ꓟ ꓥ ꓟꓲ ꓬꓰ-ꓢꓴ ꓔꓬ ꓗꓪ ꓡ ꓟꓽ ꓐ ꓡ ꓐꓰ ꓬꓰ-ꓢꓴ ꓡꓰ ꓐꓯ ꓔ ꓡꓳ꓿ ꓪꓴ-ꓢ ꓣꓱꓽ ꓛꓰ ꓗꓪ ꓐꓰ ꓣꓳ ꓔꓯ ꓜꓲꓻˍ ꓟ ꓒꓵꓽˍ ꓟ ꓚꓱꓹ ꓗꓪ ꓒꓳꓹ ꓡꓶꓸ ꓡꓰ ꓝꓲˍ ꓟ ꓢꓲ ꓣꓴ ꓓꓴ ꓔꓯ ꓬꓲꓻ ꓐ ꓡ ꓠꓹ ꓟ ꓐꓱ ꓶ ꓢꓯꓼ ꓪꓽ ꓡꓴ ꓖꓶ ꓢꓲ ꓠꓬꓲ ꓬꓲ ꓣꓱꓽ ꓛꓰ ꓗꓪ ꓐꓰ ꓡꓰ ꓣꓳ ꓔꓯ ꓕꓲ ꓞꓲꓼ ꓕꓲ ꓑꓸ ꓟ ꓢꓯꓼ ꓟꓬ ꓗꓪ ꓧꓳꓽ ꓞꓲ ꓬꓰˍ ꓥꓳ꓿ ꓡꓯꓼ ꓙ ꓢꓲ ꓥ ꓟꓲ ꓢꓲ-ꓢꓲ-ꓡꓲ-ꓬ ꓮꓸ ꓓꓴ ꓡꓰ ꓐꓯ ꓟꓸ ꓖꓶ ꓩꓴ ꓡ ꓟ ꓦ ꓢꓯꓼ ꓟꓶˍ ꓟ ꓢꓲ ꓫꓸ ꓕꓳ ꓶ ꓞꓲ ꓔꓯ ꓠ ꓠꓹ ꓓꓴ ꓬꓰ ꓡꓯ꓿ ꓮꓽ ꓙꓵ ꓢꓴ ꓧꓪ ꓧꓪ ꓕꓱ ꓕꓲ ꓙꓵꓹ ꓫꓵꓽ ꓫꓬ ꓕꓳ ꓢꓳ ꓠꓹ ꓟ ꓚꓵ ꓗꓪ ꓣꓳ ꓦ ꓢꓯꓼ ꓟꓶˍ ꓟ ꓫꓵꓽ ꓫꓬ ꓕꓳ ꓬꓲ ꓞꓲ ꓔꓯ ꓐꓰ ꓟꓽ ꓖꓶ ꓡ ꓥꓳ꓿ ꓡꓴꓽ ꓘꓹ ꓕꓳ ꓶ 2 ꓕꓱ 10 ꓝꓲ ꓗꓪ ꓗꓴ ꓡꓲ ꓠꓬ ꓟꓴꓽ ꓗꓪ ꓝꓲ ꓓꓴ ꓡꓰ ꓬꓲ ꓪꓽ ꓔꓯ ꓕꓽ ꓙꓳ ꓠ ꓠꓹ ꓥꓪ ꓠꓬ ꓠꓴ ꓪꓽ ꓔꓯ ꓞꓳ ꓫꓵꓽ ꓮꓽ ꓙꓵ ꓐꓰ ꓶ ꓮꓽ ꓘꓶꓸ ꓗꓸ ꓛꓲˍ ꓟ ꓓꓳꓽ ꓐꓰ ꓖꓶ ꓡ ꓟ ꓥꓳ꓿ ꓓ-ꓠꓲ-ꓡꓲ ꓕꓳ ꓶ 10 ꓕꓱ 19 ꓝꓲ ꓗꓪ ꓖꓴ ꓡꓲ ꓢꓲ ꓬꓲ ꓡꓰ ꓮꓽ ꓘꓶꓸ ꓠꓲꓹ ꓠꓴ ꓔ ꓢꓴ ꓕꓽ ꓙꓳ ꓢꓲ ꓡꓲ ꓟ ꓠꓴ ꓟꓶ ꓞꓲ ꓢꓰꓼ ꓙꓳ ꓔꓬ ꓠꓲꓹ ꓪꓴꓽ ꓔꓬ ꓐꓰ ꓐꓰ ꓖꓶ ꓡꓳ꓿ ꓬꓲ ꓥꓪ ꓔꓯ ꓕꓱ ꓡꓰ ꓫꓸ ꓕꓱ ꓗꓷ ꓠꓬ ꓥꓪ ꓠꓽ ꓠꓬꓲ ꓠꓬꓲ ꓢꓰꓼ ꓙꓳ ꓡ ꓠꓬꓲ ꓞꓳ ꓪꓴꓽ ꓠꓴ ꓡꓰ ꓥꓪ ꓔꓯ ꓚꓵ ꓚꓵ ꓢꓰꓼ ꓙꓳ ꓡ ꓞꓳ ꓥꓪ ꓔꓯ ꓐꓰ ꓖꓶ ꓓꓴ ꓮꓽ ꓙꓵ ꓙꓳˍ ꓟꓲ ꓐꓰ ꓖꓶ ꓡꓰ ꓐꓰ ꓐꓰ ꓖꓶꓳ꓿ ꓟ-ꓘꓳ ꓕꓳ ꓶ 6 ꓕꓱ 50 ꓝꓲ ꓗꓪ ꓬꓲ ꓪꓽ ꓮꓽ ꓙꓵ ꓬꓲ ꓔꓯ ꓟꓳꓻ ꓖꓶ ꓠꓬ ꓮꓽ ꓘꓶꓸ ꓙꓳ ꓡꓰꓳ꓿ ꓬꓲ ꓠꓽ ꓞꓼ ꓐꓰ ꓬꓲ ꓪꓽ ꓔꓯ ꓫꓸ ꓕꓱ ꓢꓲ ꓠꓲꓹ ꓪꓴꓽ ꓪꓴꓽ ꓔꓬ ꓥꓪ ꓥ ꓡꓳ ꓕꓽ ꓙꓳ ꓐꓯˍ ꓡꓳ꓿ ꓥꓳꓽ ꓙꓲ ꓕꓳ ꓶ 3 ꓕꓱ 25 ꓝꓲ ꓗꓪ ꓞꓼ ꓐꓰ ꓛꓲ ꓡ ꓟ ꓦꓲ ꓡꓰ ꓓꓴ ꓕꓯ ꓠꓴ ꓙꓴ ꓟꓽ ꓛꓵ꓿ ꓞꓳ ꓥꓶ ꓐꓴ ꓔꓳꓹ ꓜꓳꓽˍ ꓟ ꓐꓬ ꓡꓰ ꓓꓴ ꓔꓯ ꓠꓴ ꓙꓴ ꓟꓽ ꓛꓵ꓿ ꓙꓲ ꓗ ꓐꓯˍ ꓟ ꓕꓳ ꓶ 3 ꓕꓱ 2 ꓝꓲ ꓗꓪ ꓖꓳ ꓕꓯ ꓪꓴ-ꓢ ꓡꓰ ꓥꓪ ꓔꓯ ꓬꓲ ꓔꓯ ꓕꓽ ꓙꓳ ꓬꓲˍ ꓐꓰ ꓬꓲ ꓟꓰꓼ ꓒ ꓐꓴˍ ꓐꓰ ꓬꓲꓻ ꓗꓷˍ ꓠꓬ ꓬꓲ ꓗꓪ ꓠꓬ ꓥꓪ ꓡꓰ ꓠꓴ ꓪꓽ ꓔꓯ ꓡꓰ ꓚꓱꓹ ꓔ ꓡꓳ꓿ ꓧꓶ ꓫꓵ ꓑꓶ ꓠꓽ ꓗꓪ ꓔꓬ ꓟ ꓪ ꓔꓲ ꓢꓷꓹ ꓧꓶ ꓔꓯ ꓬꓲ ꓖꓳ ꓗꓷ ꓟ ꓡꓰ ꓐꓰ ꓳ ꓗꓷ ꓔꓯˍ ꓟꓲ ꓬꓲ ꓖꓶ ꓐꓯˍ ꓡꓳ꓿ ꓬꓳ-ꓫꓲ ꓕꓳ ꓶ 10 ꓕꓱ 8 ꓝꓲ ꓗꓪ ꓖꓳ ꓕꓯ ꓪꓴ-ꓢ ꓡꓰ ꓬꓳ-ꓫꓴ ꓔꓯ ꓕꓽ ꓙꓳ ꓬꓲ ꓪꓽ ꓠꓬ ꓥꓪ ꓡꓰ ꓠꓴ ꓔꓯ ꓡꓰ ꓚꓱꓹ ꓔ ꓡꓳ꓿ ꓬꓲ ꓪꓽ ꓗꓳ ꓡꓳ ꓗꓪ ꓠꓴ ꓔꓯ ꓮ ꓘꓳꓼ ꓢꓴ ꓕꓲ ꓣꓳˍ ꓟꓲ ꓟꓽ ꓙꓳ ꓐꓯˍ ꓡꓳ꓿ ꓠ ꓠꓹ ꓡꓳ ꓢꓴ ꓮꓽ ꓙꓵ ꓔꓯ ꓮꓽ ꓘꓶꓸ ꓫꓸ ꓟꓳ꓿ ꓥꓪ ꓠꓬ ꓢꓲ-ꓢꓲ-ꓡꓲ-ꓬ ꓮꓽ ꓓꓴ ꓥ ꓡꓳ꓿ ꓪꓽ ꓠꓬꓲ ꓟ ꓪꓴ-ꓢ ꓕꓱ ꓕꓲ ꓑꓹ ꓗꓪ ꓥ ꓟꓲ ꓔꓲ ꓒ ꓙꓳ-ꓢꓯꓸ ꓞꓳꓹ ꓔ ꓡꓰ ꓙꓵꓻ ꓠꓲꓹ ꓙꓳ ꓒꓴˍ ꓟ ꓚꓴ ꓗꓪ ꓐꓰ ꓪꓴ-ꓢ ꓟꓸ ꓟꓲ ꓔꓯ ꓑꓯꓹ ꓟ ꓖꓴ ꓩꓴ ꓡ ꓥꓳ꓿ ꓬꓲꓼ ꓤ ꓠꓬꓲ ꓤ ꓐꓴ꓾ ꓖꓳ ꓕꓲ ꓠꓽ ꓗꓪ ꓝꓴꓲ ꓐꓯˍ ꓟ ꓠꓬ ꓮ ꓡꓲ ꓐꓰ ꓟꓲ ꓠꓯ ꓕꓱ ꓟ ꓗꓪ ꓬꓯꓼ ꓡ ꓟ ꓔꓯ ꓣꓳ ꓠꓻ ꓓꓴ ꓬꓰ ꓗꓷꓳ꓿ ꓮ ꓟꓶ ꓕꓲ ꓕꓲ ꓠꓽ ꓗꓪ ꓠꓬ CCC ꓐꓯˍ ꓟ ꓣꓳ ꓗꓸ-ꓕꓳ-ꓡꓲ ꓘꓴ ꓜꓲ ꓗꓪ ꓐꓰ ꓟꓸ ꓖꓶ ꓡ ꓟ ꓪꓴ-ꓢ ꓐꓯ ꓘꓶ ꓬꓲ ꓠꓲꓹ ꓟ ꓮꓽ ꓙꓵ ꓡꓱꓸ ꓟ ꓠꓯꓸ ꓘꓴꓽ ꓗꓪ ꓟꓽ ꓓ ꓒꓵꓽ ꓓꓰ ꓡꓰˍ ꓟ ꓠꓬ ꓮꓸ ꓫꓵ ꓥ ꓡ ꓐꓯˍ ꓟ ꓣꓳ ꓠꓻ ꓓꓴ ꓬꓰ ꓡꓯ꓿ ꓣꓳ CCC ꓐꓯˍ ꓟ Catechism of the Catholic Church ꓐꓯˍ ꓟ ꓙꓳˍ ꓡꓳ꓿ ꓕꓱ ꓟ ꓠꓬ ꓬꓲ ꓠꓽ ꓑ ꓮꓽ ꓟꓬꓹ ꓗꓪ ꓐꓰ ꓣꓳ ꓔꓯ ꓟꓸ ꓖꓶ ꓑꓱꓺ ꓖꓶ ꓔꓬ ꓟ ꓥ ꓡꓳ꓿ ꓕꓱ ꓟ ꓘꓴꓽ ꓠꓯꓸ ꓗꓪ ꓟꓽ ꓓ ꓬꓲ ꓠꓲꓹ ꓟ ꓬꓲ ꓚꓳ ꓟꓶ ꓮꓽ ꓙꓵ ꓟ ꓕꓯꓽ ꓢꓲ ꓗꓪ ꓬꓳꓸ ꓙꓰ ꓓꓰ ꓡꓰˍ ꓟ ꓕꓱ ꓡꓱ ꓞꓲ ꓕꓱ ꓘꓶꓸ ꓞꓲ ꓕꓴˍ ꓟ ꓕꓳ ꓶ ꓑꓶ ꓓꓽ ꓟ ꓕꓱ ꓟ ꓘꓴꓽ ꓠꓯꓸ ꓗꓪ ꓮꓽ ꓙꓵ ꓔꓯ ꓓꓴꓽ ꓓꓴˍ ꓠꓬꓲꓸ ꓠꓬꓲˍ ꓐꓰ ꓐꓯ ꓖꓶ ꓡ ꓐꓰ ꓐꓯ ꓕꓯ ꓠꓬ ꓮꓸ ꓫꓵ ꓥ ꓐꓰ ꓐꓯ ꓕꓯ ꓢꓲ ꓒꓽ ꓬꓰ-ꓢꓴ ꓠꓬ ꓟꓲ ꓠꓯ ꓞꓳ ꓤ ꓔꓯ ꓚꓱꓸ ꓙ ꓗꓷꓳ꓿ ꓬꓲ ꓠꓬ ꓣꓳꓽ ꓐꓱ ꓶ ꓞꓳ ꓤ ꓕꓲ ꓣꓳ ꓡꓰ ꓐꓰ ꓒꓬꓱꓼ ꓡ ꓢꓲ ꓠꓬꓲ ꓞꓳ ꓤ ꓮꓽ ꓙꓵ ꓔꓯ ꓐꓹ ꓐ ꓤ ꓔꓲꓸ ꓢꓲꓽ ꓫꓬ ꓟ ꓦ ꓠꓯꓸ ꓘꓴꓽ ꓗꓪ ꓘꓳꓹ ꓑ ꓡꓯꓽ ꓘꓳ ꓠꓹ ꓟ ꓓꓵꓽ ꓬꓲ ꓝꓲ ꓠꓹ ꓟ ꓙ ꓡꓯꓽ ꓘꓳ ꓟꓶ ꓠꓹ ꓟ ꓬꓲ ꓠꓬ ꓫꓬꓼ ꓕꓵꓼ ꓗꓷꓳ꓿ ꓢꓷꓸ ꓡꓰ ꓠꓹ ꓟ ꓐꓱ ꓶ ꓣꓳ ꓘꓴ ꓜꓲ ꓞꓳ ꓗꓪ ꓐꓰ ꓟꓸ ꓖꓶ ꓡ ꓟ ꓥ ꓡꓳ꓿ ꓢꓲ ꓒꓽ ꓬꓰ-ꓢꓴ ꓠꓬ ꓮꓽ ꓠꓱ ꓟꓷꓽ ꓠꓷꓹ ꓝꓸ ꓢꓴ ꓡꓰ ꓐꓰ ꓟꓽ ꓞꓲ ꓟꓽ ꓡꓯꓼ ꓡꓰ ꓐꓯ ꓒꓬꓱ ꓔ ꓟ ꓐꓯ ꓧꓪꓸ ꓘꓶꓽ ꓔꓯ ꓐꓲ ꓜꓲꓼ ꓡꓲ ꓝꓲ ꓢꓴ ꓒꓬꓱꓼ ꓡ ꓝꓲ ꓢꓴ ꓥ ꓡꓳ ꓐꓯ ꓟ ꓣꓳ ꓔꓯ ꓢꓷꓸ ꓡꓰ ꓝꓲˍ ꓟ ꓥ ꓡꓳ꓿ ꓝꓮꓲ ꓢꓲ ꓒꓽ ꓬꓰ-ꓢꓴ ꓠꓬ ꓚꓱꓸ ꓚꓱ ꓐꓹ ꓐ ꓪꓴ-ꓢ ꓗꓪ ꓐꓰ ꓬꓯꓼ ꓡ ꓡꓳ ꓐꓰ ꓐꓯ ꓟ ꓙꓵꓻ ꓠꓹ ꓟ ꓐꓱ ꓶ ꓥ ꓡꓳ꓿ ꓬꓳ-ꓦ ꓕꓳ ꓶ 7 ꓕꓱ 16 ꓝꓲꓸ ꓗꓪ ꓮ ꓟꓶ ꓥꓪ ꓟꓸ ꓖꓶˍ ꓟ ꓠꓬ ꓥꓪ ꓐꓯ ꓘꓶ ꓟꓽ ꓥ꓾ ꓥꓪ ꓐꓹ ꓐ ꓐꓯ ꓘꓶ ꓥ ꓡꓳ ꓐꓰ ꓢꓲ ꓒꓽ ꓬꓰ-ꓢꓴ ꓐꓯ ꓔ ꓟ ꓡꓰ ꓐꓰ ꓢꓲ ꓒꓽ ꓬꓰ-ꓢꓴ ꓠꓬ ꓚꓱꓸ ꓚꓱ ꓐꓹ ꓐ ꓪꓴ-ꓢ ꓔꓬ ꓗꓪ ꓝꓳꓸ ꓥꓳ ꓐꓯ ꓟ ꓟꓳꓸ ꓖꓶ ꓠꓹ ꓟ ꓐꓱ ꓶ ꓣꓳ ꓕꓱ ꓟ ꓔꓯ ꓢꓳ ꓔꓬ ꓟ ꓥ ꓡꓳ꓿ ꓝꓮꓲ ꓕꓲ ꓫꓵꓽ ꓟ ꓠꓬ ꓕꓱ ꓡꓱ ꓐꓰ ꓐꓹ ꓐ ꓠꓯꓸ ꓗꓪ ꓐꓰ ꓓꓳ ꓡ ꓟ ꓢꓲ ꓒꓽ ꓬꓰ-ꓢꓴ ꓠꓬ ꓣꓳ ꓝꓴꓲ ꓮꓽ ꓙꓵ ꓔꓯ ꓬꓲ ꓡꓰ ꓘꓳ ꓣꓴ ꓖꓶ ꓢꓲ ꓠꓬꓲ ꓮ ꓟꓶ ꓠꓬ ꓣꓳ ꓠꓬ ꓣꓳ ꓛꓰꓽ ꓦꓬꓼ ꓠꓬꓲ ꓣꓳ ꓛꓰꓽ ꓠꓯꓸ ꓘꓴꓽ ꓗꓪ ꓪꓴ-ꓢ ꓤ ꓮꓸ ꓟꓲꓽ ꓐꓴ ꓒꓵꓽ ꓡꓺꓳ꓾ ꓪꓴ-ꓢ ꓤ ꓠꓱ ꓐꓴ ꓒꓵꓽ ꓡꓺꓳ ꓐꓯ ꓟ ꓢꓷꓸ ꓡꓰ ꓓꓴ ꓥ ꓡꓳ꓿ ꓝꓮꓲ ꓕꓱ ꓡꓱ ꓐꓰ ꓢꓲ ꓒꓽ ꓬꓰ-ꓢꓴ ꓔꓯ ꓘꓳ ꓣꓴ ꓟꓶ ꓗꓷ ꓗꓸ ꓠꓯꓸ ꓬꓲ ꓐꓯ ꓘꓶ ꓬꓲ ꓚꓱꓹ ꓔꓯ ꓥ ꓟꓲ ꓐꓯ ꓟꓳꓸ ꓖꓶ ꓠꓹ ꓟ ꓣꓳ ꓮꓽ ꓙꓵ ꓶꓻ ꓙˍ ꓡꓳ ꓐꓯ ꓟ ꓣꓳ ꓔꓯ ꓢꓷꓸ ꓡꓰ ꓝꓲˍ ꓡꓳ꓿ ꓮ ꓡꓲꓳ ꓐꓯ ꓠꓬ ꓞꓲ ꓫꓬ ꓢꓴ ꓒꓳ-ꓡꓳ ꓐꓯ ꓟ ꓡꓰ ꓐꓰ ꓢꓲ ꓒꓽ ꓬꓰ-ꓢꓴ ꓐꓱ ꓶ ꓞꓳ ꓟꓶ ꓕꓲ ꓣꓳ ꓡꓰ ꓐꓰ ꓣꓳ ꓫꓬꓼ ꓕꓵꓼ ꓠ ꓗꓹ ꓡꓳ꓿ ꓢꓲ ꓒꓽ ꓬꓰ-ꓢꓴ ꓐꓱ ꓶ ꓮꓽ ꓙꓵ ꓔꓯ ꓮꓸ ꓫꓵ ꓟꓽ ꓒꓵꓽ ꓥ ꓐꓰ ꓚ ꓟꓶ ꓠꓹ ꓟ ꓬꓳꓸ ꓚꓬꓹ ꓡꓳ꓿ ꓢꓲ ꓒꓽ ꓬꓰ-ꓢꓴ ꓐꓱ ꓶ ꓢꓲ ꓒꓽ ꓬꓰ-ꓢꓴ ꓔꓯ ꓢꓷꓸ ꓪ ꓟ ꓑꓶꓸ ꓓꓴ꓾ ꓢꓲ ꓒꓽ ꓬꓰ-ꓢꓴ ꓔꓯ ꓙꓵꓻ ꓠꓹ ꓟ ꓐꓱ ꓶ ꓢꓷꓸ ꓪ ꓡꓰ ꓟ ꓑꓶꓸ ꓓꓴ꓾ ꓢꓲ ꓒꓽ ꓬꓰ-ꓢꓴ ꓠꓬ ꓪꓴ-ꓢ ꓮꓸ ꓐꓲ ꓥꓳ ꓐꓯ ꓟ ꓝꓲꓸ ꓛꓬ ꓙꓵꓻ ꓟꓶ ꓡꓰ ꓟ ꓑꓶꓸ ꓓꓴ꓾ ꓪꓴ-ꓢ ꓔꓯ ꓫꓱꓸ ꓖꓶˍ ꓟ ꓐꓰ ꓠꓱꓸ ꓐꓯꓼ ꓢꓴ ꓔꓯ ꓥ ꓟꓲ ꓙꓱꓻ ꓕꓱ ꓟ ꓔꓯ ꓐꓯ ꓟꓴ ꓖꓶ ꓠꓹ ꓟ ꓮꓽ ꓘꓶꓸ ꓬꓳꓸ ꓚꓬꓹ ꓡꓳ꓿ ꓬꓲꓼ ꓤ ꓠꓬꓲ ꓤ ꓐꓴꓳ꓾ ꓣꓳ ꓗ-ꓕꓳ-ꓡꓲ ꓘꓴ ꓜꓲ ꓞꓳ ꓗꓪ ꓐꓰ CCC ꓕꓳ ꓑꓶꓽ ꓠꓯꓸ ꓘꓳꓽ ꓗꓪ ꓐꓰ ꓮꓽ ꓙꓵ ꓟ ꓔꓯ ꓠꓬꓲꓸ ꓠꓬꓲꓸ ꓓꓴꓽ ꓓꓴ ꓬꓲ ꓔꓶ ꓙꓱꓽ ꓐꓯ ꓖꓶ ꓡꓯ ꓐꓰ ꓕꓲ ꓣꓳ ꓠ ꓠꓬꓲ ꓡ ꓕꓯ ꓕꓱ ꓟ ꓔꓯ ꓐꓯ ꓟꓴ ꓖꓶ ꓜꓲꓼˍ ꓡꓳ꓿ ꓮꓸ ꓫꓵ ꓔꓯ ꓥ ꓡ ꓢꓲ ꓒꓽ ꓬꓰ-ꓢꓴ ꓠꓬ ꓚꓵ ꓚꓵ ꓪꓴ-ꓢ ꓤ ꓔꓲ ꓥ ꓡꓳ꓿ ꓣꓳ ꓮꓽ ꓙꓵ ꓝꓴꓲ ꓐꓱ ꓶ ꓬꓲ ꓘꓳ ꓣꓴ ꓗꓷꓳ꓿ ꓮ ꓟꓶ ꓣꓳ ꓠꓬ ꓢꓲ ꓒꓽ ꓬꓰ-ꓢꓴ ꓗꓪ ꓐꓰ ꓐꓹ ꓐ ꓔꓯ ꓙ ꓡꓯꓽ ꓘꓳ ꓟ ꓟꓶ ꓡꓰꓳ꓿ ꓢꓲ ꓒꓽ ꓬꓰ-ꓢꓴ ꓠꓯꓸ ꓘꓳ ꓗꓪ ꓐꓰ ꓣꓳ ꓠꓬ ꓪꓴ-ꓢ ꓤ ꓫꓱꓹ ꓤ ꓠꓱ ꓐꓴ ꓒꓵꓽ ꓡꓳ꓿ ꓣꓳ ꓐꓱ ꓶ ꓗꓹ ꓞꓲꓽ ꓓꓴ꓾ ꓣꓳ ꓐꓱ ꓶ ꓠꓲꓹ ꓒꓴ ꓓꓴ꓾ ꓣꓳ ꓐꓱ ꓶ ꓝꓴꓲ ꓗꓪ ꓐꓰ ꓡꓲꓹ ꓗꓷ ꓢꓲ ꓠꓬꓲ ꓗꓹ ꓞꓲꓽ ꓞꓲꓽ ꓡꓰ ꓔꓬ ꓟꓶ ꓠꓹ ꓟ ꓥ ꓡꓳ꓿ ꓖꓳ ꓡꓱ ꓠꓬꓲ ꓤꓲꓽ ꓠꓬꓲ ꓤ ꓐꓴꓳ꓾ ꓢꓲ ꓒꓽ ꓬꓰ-ꓢꓴ ꓔꓯ ꓙꓵꓻ꓾ ꓢꓲ ꓒꓽ ꓬꓰ-ꓢꓴ ꓔꓯ ꓠꓲꓹ ꓠꓵ꓾ ꓖꓳ ꓡꓱ ꓬꓰ ꓠꓬ ꓠꓴ ꓠꓬ ꓝꓲꓸ ꓛꓬ ꓐꓯ ꓘꓶꓽ ꓗꓪ ꓡꓰ ꓟꓽ ꓞꓲ ꓙ ꓫꓴꓽ ꓟꓴ ꓗꓪ ꓐꓰ ꓪꓴ-ꓢ ꓟꓸ ꓟꓲꓽ ꓟꓸ ꓖꓶ ꓔꓬ ꓢꓴ ꓒꓬꓱꓼ ꓬꓰ ꓥꓳ꓿ ꓢ ꓟꓳ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓰꓽ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓟꓽ ꓙꓲ ꓙ ꓔ ꓟ ꓕꓲ ꓞꓲ ꓗꓪ ꓠꓱ ꓠꓲꓹ ꓐꓯ ꓟ ꓠꓴ ꓗꓪ ꓐꓰ ꓥꓪ ꓢꓷꓸ ꓡꓰꓳ꓾ ꓢꓷꓸ ꓡꓰꓳ꓾ ꓥꓪ ꓢꓷꓸ ꓡꓰꓳ꓿ ꓕꓲ ꓤꓶ ꓐꓱ ꓶ ꓠꓲꓹ ꓠꓵ ꓔ ꓟꓲ ꓟꓳꓻ ꓡꓯꓽ ꓘꓪ ꓟ ꓬꓲ ꓙꓱ ꓠꓬ ꓒꓬꓱꓼ ꓡ ꓟ ꓓ꓿ ꓥ ꓟꓲ ꓥꓪ ꓔꓯ ꓠꓲꓹ ꓠꓵ ꓔꓬ ꓟ꓾ ꓥꓪ ꓟꓲ ꓠꓴ ꓔꓯ ꓠꓲꓹ ꓥꓳ ꓔꓬ ꓟ ꓢꓯꓸ ꓟꓲ ꓠꓴ ꓔꓯ ꓥꓪ ꓐꓯ ꓟ ꓠꓴ ꓠꓲꓹ ꓐꓯ ꓘꓶ ꓐꓯ ꓥꓪ ꓐꓯ ꓟ ꓶ ꓠꓬꓲ ꓮ ꓡꓲ ꓐꓰ ꓒꓬꓱꓼ ꓡ ꓓꓻ ꓢꓲ ꓥꓪ ꓔꓯ ꓶ ꓤ ꓖꓴ ꓡꓬ ꓟꓲ ꓕꓲ ꓟ ꓕꓲ ꓞꓲꓼ ꓗꓪ ꓠꓱ ꓠꓲꓹ ꓐꓯ ꓟ ꓠꓴ ꓗꓪ ꓐꓰ ꓥꓪ ꓢꓷꓸ ꓡꓰꓳ꓾ ꓥꓪ ꓢꓷꓸ ꓡꓰꓳ꓾ ꓥꓪ ꓢꓷꓸ ꓡꓰꓳ꓿ ꓕꓲ ꓤꓶꓻ ꓐꓱ ꓶ ꓠꓲꓹ ꓠꓵ ꓔ ꓟꓲ ꓟꓳꓻ ꓡꓯꓽ ꓘꓪ ꓟ ꓬꓲ ꓙꓱ ꓠꓬ ꓒꓬꓱꓼ ꓡ ꓟ ꓓ꓿ ꓥꓪ ꓟꓲ ꓠꓴ ꓔꓯ ꓠꓲꓹ ꓠꓵ ꓔꓬ ꓟ꓾ ꓠꓴ ꓟꓲ ꓥꓪ ꓔꓯ ꓠꓲꓹ ꓥꓳ ꓔꓬ ꓟ ꓢꓲ ꓟꓲ ꓠꓴ ꓔꓯ ꓥꓪ ꓠꓯꓸ ꓟ ꓠꓱ ꓠꓲꓹ ꓐꓯ ꓘꓶ ꓔꓯ ꓥꓪ ꓐꓯ ꓟ ꓪꓴꓸ ꓠꓬꓲ ꓮ ꓡꓲ ꓐꓰ ꓒꓬꓱꓼ ꓡ ꓠꓯꓸ ꓠꓲꓹ ꓢꓰꓽ ꓥ ꓕꓯ ꓢ ꓘꓴ ꓬꓰ ꓟꓲ ꓕꓲ ꓠꓬꓲ ꓙꓳ ꓕꓯ ꓠꓬ ꓜꓲꓼ ꓥꓪ ꓥꓳ ꓐꓰ ꓥꓪ ꓥꓳ ꓡꓳ ꓙ꓿ꓠꓴ ꓔꓯ ꓥꓪ ꓠꓯꓸ ꓟ ꓠꓱ ꓠꓲꓹ ꓐꓯ ꓘꓶ ꓔꓯ ꓥꓪ ꓐꓯ ꓟ ꓑꓶꓸ ꓠꓬꓲ ꓮ ꓡꓲ ꓐꓰ ꓒꓬꓱꓼ ꓡ ꓠꓯꓸ ꓠꓲꓹ ꓢꓰꓽ